ꓮꓽ ꓙꓵ ꓢꓴ ꓧꓪ ꓧꓪ ꓠꓲꓹ ꓟ ꓢꓲ ꓛꓬ ꓕꓳ ꓶ ꓝꓲ ꓠꓬ ꓬꓳ-ꓦ ꓕꓳ ꓶ 15 ꓕꓱ 26 ꓝꓲ ꓗꓪ ꓐꓰ 16 ꓕꓱ 4 ꓝꓲ ꓗꓪ ꓞꓲ ꓟꓵ ꓟ ꓖꓶ ꓥꓳ꓿ ꓖꓳ ꓡꓱ ꓥ ꓟꓲ ꓐꓹ ꓐ ꓗꓪ ꓐꓰ ꓓꓳ ꓡ ꓟ ꓗꓪ ꓐꓰ ꓬꓲ ꓗꓪ ꓐꓰ ꓥꓪ ꓡꓰ ꓠꓴ ꓪꓽ ꓔꓯ ꓝꓲ ꓩꓴ ꓡ ꓠꓹ ꓟ ꓟꓲ ꓗꓴ ꓖꓶ ꓢꓴ ꓔꓱꓹˍ ꓟ ꓦ ꓞꓲ ꓡ ꓕꓯ ꓬꓲ ꓠꓽ ꓥꓪ ꓐꓱ ꓶ ꓢꓲ ꓙ ꓟꓳ ꓙ ꓥꓳ꓿ ꓠꓴ ꓪꓽ ꓟꓲ ꓬꓲ ꓪꓴꓸ ꓕꓯ ꓡꓰ ꓥꓪ ꓐꓰ ꓕꓵꓼ ꓪꓽ ꓔꓬ ꓢꓴ ꓥ ꓠꓬꓲ ꓥꓪ ꓐꓱ ꓶ ꓢꓲ ꓙ ꓟꓳ ꓙ ꓥꓳ꓿ ꓥꓪ ꓡꓰ ꓠꓴ ꓪꓽ ꓔꓯ ꓕꓱ ꓟꓬꓱ ꓙꓰ ꓐꓯ ꓖꓶˍ ꓟ ꓠꓬ ꓠꓴ ꓪꓽ ꓟꓽ ꓞꓲ ꓕꓲ ꓡꓰ ꓠꓹ ꓟ ꓥ ꓡꓳ꓿ ꓬꓲ ꓪꓽ ꓡꓰ ꓠꓴ ꓪꓽ ꓔꓯ ꓢꓲꓽ ꓫꓬ ꓦꓲ ꓗꓪ ꓐꓰ ꓖꓼ ꓓꓳ ꓗꓷ ꓡ ꓥꓳ꓿ ꓠꓴ ꓪꓽ ꓔꓯ ꓢꓰꓼ ꓢꓴ ꓮꓽ ꓟ ꓟꓲ ꓬꓲ ꓪꓽ ꓠꓽ ꓪꓴ-ꓢ ꓔꓯ ꓣꓱꓽ ꓙˍ ꓟ ꓥꓳ ꓐꓰ ꓓꓵꓽ ꓙˍ ꓟ ꓬꓲ ꓜꓴ ꓛꓲ ꓡ ꓥꓳ꓿ ꓬꓲ ꓪꓽ ꓠꓬ ꓐꓹ ꓐ ꓐꓰ ꓥꓪ ꓔꓯ ꓟꓽ ꓢꓲ ꓠꓬꓲ ꓠꓴ ꓪꓽ ꓔꓯ ꓕꓱ ꓟꓬꓱ ꓫꓱꓽ ꓬꓰ ꓖꓶ ꓡ ꓥꓳ꓿ ꓥꓪ ꓡꓰ ꓠꓴ ꓪꓽ ꓔꓯ ꓕꓱ ꓟꓬꓱ ꓫꓱꓽ ꓐꓯ ꓖꓶˍ ꓟ ꓠꓬ ꓬꓲ ꓙꓱ ꓞꓲ ꓡ ꓕꓯ ꓥꓪ ꓡꓰ ꓠꓴ ꓪꓽ ꓔꓯ ꓬꓲ ꓪꓽ ꓙ ꓖꓴ ꓐꓯ ꓖꓶˍ ꓟ ꓔꓯ ꓠꓴ ꓪꓽ ꓓꓵꓽ ꓙꓽ ꓞꓲ ꓡ ꓟ ꓥ ꓡꓳ꓿ ꓕꓱ ꓟꓬꓱ ꓫꓱꓽ ꓟ ꓠꓴ ꓪꓽ ꓔꓯ ꓬꓲ ꓪꓴꓸ ꓕꓯ ꓡꓰ ꓥꓪ ꓟꓽ ꓐꓯ ꓖꓶ ꓟ ꓠꓬ ꓥꓪ ꓠꓽ ꓠꓴ ꓪꓽ ꓐꓰ ꓔꓬ ꓢꓲꓽ ꓠꓬꓲ ꓥ ꓡꓳ꓿ ꓮ ꓟꓶ ꓵ ꓗꓷ ꓟ ꓠꓬ ꓪꓴ-ꓢ ꓬꓲ ꓢꓲꓽ ꓫꓬ ꓕꓳ ꓗꓪ ꓐꓰ ꓥ ꓡꓳ꓿